RVA ꓡꓲ-ꓢꓴ ꓢꓰꓼ ꓔꓯ ꓠꓻ ꓡꓳꓸ ꓢꓰꓼ ꓗꓷ ꓔꓬ ꓢꓴ ꓠꓲꓹ ꓠꓴ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲꓸ ꓠꓬꓲ ꓟ ꓓꓳꓽ ꓔꓯ RVA ꓡꓲ-ꓢꓴ ꓢꓰꓼ ꓗꓪ ꓐꓰ ꓐꓯ ꓐꓴ ꓩꓴ ꓡ ꓥꓳ꓿ ꓔꓳ ꓫꓵꓽ ꓕꓲ ꓘꓹ ꓠꓹ ꓗꓪ ꓟ-ꓐꓸ ꓠꓻ ꓫꓵꓽ ꓪꓴꓸ ꓔꓴ ꓔꓬ ꓟ ꓓꓳꓽ꓿ ꓔꓳ ꓫꓵꓽ ꓠꓬꓲꓽ ꓔꓯ ꓪ ꓗꓪ ꓟꓬ ꓟ ꓤ ꓓꓴ ꓜꓴꓻ ꓢꓲ ꓟ ꓕꓲ ꓣꓳ ꓡ ꓞꓳ ꓐꓶ ꓢꓰꓽ ꓟ ꓓꓳꓽ꓿ ꓔꓳ ꓫꓵꓽ ꓕꓲ ꓘꓹ ꓠꓹ ꓗꓪ ꓟ ꓟ-ꓐꓸ ꓠꓻ ꓫꓵꓽ ꓪꓴꓸ ꓔꓴ ꓔꓬ ꓟ ꓓꓳꓽ꓿ 7 ꓦ ꓟ 19 ꓠꓬꓲ ꓕꓯ ꓗꓹ ꓠꓹ ꓗꓴꓷꓼ ꓗꓪ ꓟ-ꓐꓸ ꓠꓻ ꓫꓵꓽ ꓕꓲ ꓫꓵꓽ ꓪꓴꓸ ꓔꓴ ꓔꓬ ꓬꓲ ꓐꓰ WHO ꓡꓰ ꓢꓷꓸ ꓙ ꓟꓳ ꓙ ꓩꓴ ꓡ ꓡꓳ꓿ 7 ꓦ ꓟ ꓘꓴꓽ ꓗꓪ ꓟ-ꓐꓸ ꓠꓻ ꓫꓵꓽ ꓣꓳ ꓡꓲ ꓢꓴ ꓠꓬꓲ ꓣꓳ ꓧꓪ ꓟꓳ ꓢꓲ ꓗꓳꓸ ꓠꓬꓲ ꓣꓳ ꓡꓱꓸꓼ ꓫꓵꓻ ꓐꓯˍ ꓡꓳ꓿ ꓬꓲ ꓪꓽ ꓠꓬꓲ ꓣꓳ ꓠꓬ ꓕꓲ ꓟꓴꓽ ꓗꓪ ꓔꓬ ꓢꓴ ꓟꓽ ꓥ ꓟ ꓑꓶꓸ ꓓꓴ ꓠꓻ ꓓꓴ ꓕꓱ ꓟ ꓠꓬ ꓒꓬꓱ ꓙꓰ ꓔꓬ ꓬꓲ ꓐꓰ ꓢꓪꓽ ꓢꓷꓸ ꓡꓰˍ ꓟ ꓥ ꓡꓳ꓿ ꓟ-ꓐꓸ ꓠꓻ ꓫꓵꓽ ꓠꓬ ꓪꓽ ꓡ ꓙꓬ ꓟꓲꓽ ꓐꓴ ꓔꓯ ꓠꓻ ꓚꓵˍ ꓟ ꓠꓻ ꓫꓵꓽ ꓥ ꓡꓳ ꓐꓰ ꓙꓲ ꓚꓬ ꓟꓶ ꓔ ꓡꓳ꓿ ꓖꓳ ꓡꓱ ꓥ ꓟꓲ ꓠꓻ ꓫꓵꓽ ꓕꓱ ꓟ ꓔꓯ ꓟꓳꓸ ꓜꓲꓽ ꓜꓲꓽ ꓟꓳꓻ ꓟꓳꓻ ꓢꓷꓸ ꓟꓽ ꓡꓳ ꓢꓷꓸ ꓐꓰ ꓐꓯ ꓔ ꓡꓳ꓿ ꓔꓳ ꓫꓵꓽ ꓠꓬꓲꓽ ꓔꓯ ꓪ ꓗꓪ ꓟꓬ ꓟ ꓤ ꓓꓴ ꓜꓲ ꓢꓲ ꓟ ꓕꓲ ꓣꓳ ꓡ ꓞꓳ ꓐꓶ ꓢꓰꓽ ꓟ ꓓꓳꓽ꓿ 7 ꓦ ꓟ 14 ꓠꓬꓲ ꓢ ꓘꓪ ꓕꓲ ꓙꓵꓹ ꓕꓯ USA ꓗꓴꓷꓼ ꓗꓳ-ꓡ-ꓣ-ꓓꓴ ꓓꓯ-ꓪ ꓡꓳ ꓒꓱ ꓗꓪ ꓔꓬ ꓢꓴ ꓟꓸ ꓘꓹ ꓠꓬ ꓬꓲ ꓔꓬ ꓖꓴ ꓦꓲ ꓗꓪ ꓡ ꓞꓳ ꓐꓶ ꓢꓴ ꓡ ꓢꓲ ꓐꓶ ꓢꓰꓽꓳ꓿ ꓬꓲ ꓔꓯ ꓡ ꓞꓳ ꓐꓶ ꓢꓰꓽˍ ꓕꓯ ꓬꓲ ꓤ 20 ꓘꓳꓼ ꓡꓳꓼ ꓢꓴ ꓠꓬ 9 ꓦ 11 ꓔꓯ ꓥꓪꓽ ꓧꓪꓹ ꓘꓴ ꓥ ꓟꓲ ꓟꓽ ꓡꓰ ꓔꓲ ꓡ ꓠꓬꓲ ꓬꓲ ꓟꓶꓽ ꓗꓪ ꓠꓯ ꓞꓲ ꓦꓲ ꓗꓪ ꓦꓴ ꓛꓲ ꓕꓯ ꓟꓸ ꓘꓹ ꓠꓬ ꓢꓯꓼ ꓟꓬ ꓖꓴ ꓡꓰꓳ꓿ ꓟꓸ ꓘꓹ ꓠꓬ ꓕꓯꓸ ꓟꓴꓽ ꓗꓪ ꓐꓰ ꓕꓲ ꓢ USA ꓗꓪ ꓬꓰ ꓐꓰ ꓛꓲ ꓛꓲ ꓡ ꓢꓴ ꓥ ꓢꓲ ꓔꓳ ꓪꓰ ꓐꓯˍ ꓟ ꓟꓬ ꓟ ꓤ ꓫꓵꓽ ꓤ ꓓꓵ ꓤ ꓔꓶ ꓙꓲ ꓓꓲꓽ ꓙꓲ ꓒꓴ ꓔ ꓢꓴ ꓥ ꓡꓳ꓿ USA ꓗꓪ ꓢꓴ ꓒꓴ ꓒ ꓕꓲ ꓐꓱ ꓠꓬ ꓮ ꓢꓲ ꓟꓴꓽ ꓗꓪ ꓐꓰ ꓡ ꓢꓴ ꓐꓴ ꓔꓯ ꓠꓲꓹ ꓣꓳ ꓢꓴ ꓟꓲ ꓙꓳˍ ꓡꓳ ꓐꓰ ꓐꓳ ꓦ ꓡꓳ꓿ ꓛꓳ ꓢꓴ ꓠꓻ ꓡꓳꓸ ꓘꓳ ꓣꓴ ꓢꓴ ꓮꓽ ꓙꓵ ꓢꓴ ꓔꓯ ꓮꓽ ꓘꓶꓻ ꓫꓸ ꓟꓳ꓿ ꓥꓪ ꓠꓬ ꓮ-ꓡꓲ-ꓢ-ꓐꓯ ꓔꓴ ꓟ ꓢꓰꓽ ꓥ ꓡꓳ꓿